ꓠꓴ ꓪꓽ ꓠꓽ ꓜꓽ ꓓꓴ ꓛꓵꓸ ꓕꓲ ꓢꓴ ꓕꓲ ꓟꓽ ꓡꓳꓸ ꓓꓳ ꓡ ꓝꓲ ꓠꓹ ꓟ ꓒꓬꓱꓽ ꓟꓬ ꓞꓲꓽ ꓠꓬꓲꓽ ꓪꓴꓸ ꓓꓴ ꓗꓪ ꓟꓲ ꓞꓶꓻ ꓟꓲ ꓢꓲ ꓪꓴꓸ ꓓꓴ ꓑꓶ ꓠꓬꓲꓽ ꓬꓲꓼ ꓖꓳ ꓡꓱ ꓠꓬ ꓘꓳ ꓫꓱ ꓫꓱ ꓗꓪ ꓠꓴ ꓪꓽ ꓔꓯ ꓡꓳꓸ ꓟꓳˍ ꓟ ꓠꓴ ꓪꓽ ꓐꓹ ꓐ ꓡꓰ ꓠꓴ ꓪꓽ ꓔꓯ ꓡꓰ ꓫꓴ ꓖꓶ ꓡ ꓥꓳ꓿ ꓠꓬꓲꓸ ꓠꓬꓲ ꓠꓬ ꓤ ꓚꓲ ꓚ ꓟ ꓦꓰꓼ ꓠꓬꓲ ꓬꓲ ꓪꓴꓸ ꓥ ꓟ ꓘꓳ ꓦ ꓒꓴ ꓦꓬꓻ ꓟ ꓦꓰꓼ ꓠꓬꓲ ꓥ ꓡꓳ꓿ ꓣꓳ ꓠꓬ ꓟꓲ ꓠꓯ ꓢꓴ ꓤ ꓥ ꓡꓳ꓿ ꓝꓲ ꓙꓳ ꓢꓴ ꓥ ꓡꓳ꓿ ꓖꓳ ꓟ ꓑꓶꓸ ꓓꓴ ꓕꓲ ꓠꓬꓲ ꓙꓳ ꓕꓲ ꓣꓳ ꓫꓵꓻ ꓕꓲ ꓠꓱꓸ ꓦꓱꓽ ꓗꓪ ꓚꓱꓹ ꓬꓲꓼ ꓙꓰ ꓠꓹ ꓟ ꓥꓳ ꓐꓯˍ ꓟ ꓬꓲ ꓢꓷꓸ ꓡꓰ ꓓꓴ ꓥ ꓟ ꓑꓶꓸ ꓓꓴ ꓗꓳ ꓦ ꓒꓴ ꓦꓰꓼ ꓖꓶˍ ꓟ ꓔꓯ ꓬꓰˍ ꓟ ꓥ ꓡꓳ꓿ ꓤ ꓚꓲ ꓚ ꓟ ꓦꓰꓼ ꓠꓬꓲ ꓚꓱꓹ ꓮꓽ ꓙꓵ ꓔꓯ ꓣꓳ ꓡꓳꓸ ꓠꓬꓲ ꓠꓬ ꓣꓳ ꓠꓬ ꓝꓲ ꓙꓳ ꓢꓴ ꓥ ꓢꓲ ꓝꓲ ꓑꓶꓸ ꓓꓴ ꓠꓲꓹ ꓫꓸ ꓟꓬ ꓫꓸ ꓓꓴ ꓐꓰ ꓝꓲ ꓗꓪ ꓐꓰ ꓡꓲ ꓙꓰ ꓠꓹ ꓟ ꓥꓳ ꓡꓳꓸ ꓔꓬ ꓟ ꓬꓲ ꓚꓲ ꓥ ꓟꓲ ꓥ ꓡꓳ꓿ ꓤ ꓚꓲ ꓚ ꓟ ꓦꓰꓼ ꓠꓬꓲ ꓔꓯ ꓠꓲꓹ ꓟ ꓐꓬ ꓡꓰ ꓓꓴ ꓠꓲꓹ ꓟ ꓫꓸ ꓡꓰ ꓓꓴ ꓝꓲ ꓐꓰ ꓓꓳꓽ ꓙ ꓡꓰ ꓗꓪ ꓡꓳ꓿ ꓕꓲ ꓕꓲ ꓚꓲ ꓗꓪ ꓠꓬ ꓣꓳ ꓝꓲ ꓔꓯ ꓓꓳꓽ ꓙ ꓒꓳꓹ ꓡꓶꓸ ꓔꓬ ꓟ ꓬꓲ ꓚꓲ ꓥ ꓟ ꓑꓶꓸ ꓓꓴ ꓥ ꓡꓳ꓿ ꓠꓬꓲ ꓠꓬꓲ ꓥꓳ ꓙꓱ ꓢꓲ ꓦꓬꓻ ꓟ ꓘꓳ ꓦ ꓒꓴ ꓠꓬ ꓡꓳꓹ ꓬꓲ ꓟ ꓘꓳ ꓕꓯ ꓣꓱꓽ ꓟ ꓢꓲ ꓛꓰ ꓔꓯ ꓘꓳ ꓦ ꓒꓴ ꓬꓲ ꓢꓲ ꓣꓱꓽ ꓟ ꓥ ꓡꓳ꓿ ꓕꓱ ꓟ ꓡꓰ ꓐꓰ ꓥ ꓡꓳ꓿ ꓕꓱ ꓢꓲ ꓛꓰ ꓠꓬ ꓖꓳ ꓕꓲ ꓙꓲ ꓗꓪ ꓠꓬ ꓮꓽ ꓘꓶꓸ ꓐꓬ ꓟ ꓥ ꓡꓳ꓿ ꓖꓳ ꓡꓱ ꓥ ꓟꓲ ꓮ ꓟꓶ ꓟꓶ ꓫꓵ ꓡ ꓕꓲ ꓠꓬ ꓙꓳ ꓡꓰ ꓟ ꓥ ꓡꓳ꓿ ꓕꓱ ꓟ ꓡꓰ ꓐꓰ ꓣꓳ ꓦ ꓕꓲ ꓒꓳꓹ ꓗꓪ ꓥ ꓟꓲ ꓣꓳ ꓝꓲ ꓟꓽ ꓐꓲ ꓝꓲ ꓟ ꓟꓽ ꓔꓱꓹ ꓟ ꓐꓰ ꓟꓶ ꓫꓵ ꓡꓰ ꓕꓲ ꓦ ꓕꓲ ꓒꓳꓹ ꓢꓰꓽ ꓐ ꓡꓰ ꓟ ꓥꓳ꓿ ꓖꓳ ꓡꓱ ꓥ ꓟꓲ ꓠꓬꓲ ꓠꓬꓲ ꓢꓲ ꓒꓽ ꓬꓰ-ꓢꓴ ꓠꓬ ꓬꓲ ꓠꓲꓹ ꓗꓪ ꓒꓳꓹ ꓡ ꓠꓹ ꓟ ꓬꓲ ꓚꓱꓹ ꓖꓶ ꓡꓳ꓿ ꓣꓳ ꓢꓲ ꓫꓬ ꓖꓳ ꓓꓱ ꓓꓲ ꓓꓳ ꓕꓲ ꓣꓳ ꓢꓲ ꓫꓬ ꓟ ꓮꓽ ꓘꓶꓸ ꓡꓳ ꓐꓬ ꓟ ꓡꓰ ꓐꓰ ꓬꓲ ꓚꓱꓹ ꓖꓶ ꓡꓳ꓿ ꓝꓴꓲ ꓔꓯ ꓒꓳꓹ ꓡꓶ ꓢꓲ ꓪꓴ-ꓢ ꓐꓰ ꓘꓶꓽ ꓗꓪ ꓐꓰ ꓙ ꓫꓱꓽ ꓠꓹ ꓟ ꓣꓳ ꓔꓯ ꓕꓱ ꓦꓰꓼ ꓠꓬꓲ ꓗꓪ ꓘꓴꓻ ꓟ ꓥ ꓡꓳ꓿ ꓪꓽ ꓘꓴˍ ꓟ ꓙ ꓣꓳˍ ꓟ ꓚꓲ ꓛꓲ ꓔꓱꓹ ꓚꓲ ꓛꓲ ꓞꓰꓻˍ ꓟ ꓬꓲ ꓙ ꓔꓳ ꓙ ꓟ ꓟꓬꓱꓽ ꓗꓪ ꓐꓰ ꓢꓰꓼ ꓕꓴ ꓢꓲ ꓕꓱ ꓤ ꓚꓲ ꓚ ꓟ ꓦꓰꓼ ꓠꓬꓲ ꓔꓯ ꓗꓳ ꓙꓰ ꓓꓴ ꓬꓲꓼ ꓡꓰ ꓐꓰ ꓢꓰꓼ ꓖꓴ ꓩꓴ ꓡ ꓥꓳ꓿